ᱫᱚᱦᱚᱭ ᱛᱟᱢ᱾ ᱟᱢᱟᱜ ᱢᱩᱞᱩᱡ ᱞᱟᱸᱫᱟ, ᱟᱢᱟᱜ ᱪᱚᱨᱚᱠ ᱢᱩᱠᱷᱨᱟ, ᱚᱠᱟᱨᱤᱧ ᱩᱠᱩᱭ ᱛᱟᱢ? ᱵᱟᱝᱟ ᱵᱟᱝ, ᱱᱚᱣᱟ ᱫᱚ ᱡᱚᱜᱟᱣ ᱢᱮ ᱦᱨᱤᱫᱚᱭ ᱛᱟᱞᱟᱨᱮ᱾ ᱵᱟᱝᱟ ᱵᱟᱝ, ᱱᱚᱣᱟ ᱫᱚ ᱪᱷᱟᱹᱯᱤᱛ ᱢᱮ ᱦᱨᱤᱫᱚᱭ ᱛᱟᱞᱟᱨᱮ᱾ ᱟᱢᱟᱜ ᱜᱚᱨᱚᱡᱽ ᱫᱩᱞᱟᱹᱲ, ᱟᱢᱟᱜ ᱥᱤᱵᱤᱞ ᱵᱮᱵᱷᱟᱨ, ᱚᱠᱟᱨᱤᱧ ᱫᱚᱦᱚᱭ ᱛᱟᱢ? ᱟᱢᱟᱜ ᱢᱩᱞᱩᱡ ᱞᱟᱸᱫᱟ, ᱟᱢᱟᱜ ᱪᱚᱨᱚᱠ ᱢᱩᱴᱷᱟᱹ, ᱚᱠᱟᱨᱤᱧ ᱩᱠᱩᱭ ᱛᱟᱢ? ᱟᱢᱟᱜ ᱜᱚᱨᱚᱡᱽ ᱫᱩᱞᱟᱹᱲ, ᱟᱢᱟᱜ ᱥᱤᱵᱤᱞ ᱵᱮᱵᱷᱟᱨ, ᱚᱠᱟᱨᱤᱧ ᱫᱚᱦᱚᱭ ᱛᱟᱢ? ᱟᱢᱟᱜ ᱢᱩᱞᱩᱡ ᱞᱟᱸᱫᱟ, ᱟᱢᱟᱜ ᱪᱚᱨᱚᱠ ᱢᱩᱴᱷᱟᱹ, ᱚᱠᱟᱨᱤᱧ ᱩᱠᱩᱭ ᱛᱟᱢ?